ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓰ ꓢꓴ ꓢꓰꓽ ꓔꓯ ꓠ ꓡ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 2025 ꓠꓬꓲ 2025 ꓘꓳꓼ ꓠꓽ ꓕꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓶ ꓜꓲ ꓘꓴ ꓜꓲ ꓞꓳ ꓫꓬ ꓟꓲ ꓟꓴ ꓘꓪ ꓐꓰ ꓫꓸ ꓕꓱ ꓟ ꓚꓱꓼ ꓐꓰ ꓟꓴ ꓗꓪ ꓡꓰ ꓫꓵ ꓔꓯ ꓣꓳ ꓐꓳ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓕꓳ ꓶ ꓜꓲ ꓔꓯ ꓮꓲ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰ ꓪ ꓣꓳ ꓓꓰ ꓬꓲ ꓡꓯ꓿ ꓠꓬꓲ ꓠꓬꓲ ꓟ ꓢꓲ ꓫꓬ ꓕꓳ ꓶ ꓜꓲ ꓠꓬ ꓟ-ꓕꓲ ꓕꓳ ꓶ 23 ꓕꓱ 13 ꓞꓲ ꓗꓪ ꓐꓰ 22 ꓞꓲ ꓗꓪ ꓛꓲ ꓥ ꓡꓳ꓿ ꓠꓲꓹ ꓟ ꓠꓬꓲ ꓔꓱꓹ ꓣꓱꓽ ꓢꓴ ꓙꓵꓽ ꓗ ꓟꓸ ꓒ ꓐꓯ ꓐꓰ ꓒ-ꓡꓲ-ꓢꓲ ꓐꓴ ꓠꓴ ꓪꓽ ꓠꓽ ꓫꓸ ꓙꓵˍ ꓥꓳ꓿ ꓮ ꓡꓲ ꓪꓰ ꓠꓬ ꓠꓴ ꓪꓽ ꓡꓰ ꓞꓳ ꓤ ꓟꓽ ꓓꓴ ꓙꓰ ꓠꓹ ꓟ ꓟꓴ ꓗꓪꓸ ꓗꓴꓷꓼ ꓗ ꓘꓶꓽ ꓝꓲˍ ꓡꓳ꓿ ꓠꓴ ꓪꓽ ꓚꓲꓸ ꓛꓬ ꓟꓲ ꓟꓽ ꓓꓴ ꓙꓰ꓾ ꓓꓴ ꓙꓰ ꓔꓬ ꓢꓴ ꓔꓯ ꓟꓲ ꓟꓽ ꓓꓴ ꓙꓰ ꓝꓲ꓿ ꓠꓲꓹ ꓟ ꓠꓬꓲ ꓔꓱꓹ ꓣꓱꓽ ꓢꓴ ꓙꓵꓽ ꓗ ꓟꓸ ꓒ ꓐꓯ ꓐꓰ ꓒ-ꓡꓲ-ꓢꓲ ꓐꓴ ꓠꓴ ꓪꓽ ꓠꓽ ꓫꓸ ꓙꓵˍ ꓥꓳ꓿ ꓮ ꓡꓲ ꓐꓰ ꓠꓬ ꓠꓴ ꓪꓽ ꓠꓽ ꓢꓲ ꓤ ꓕꓲ ꓣꓳ ꓗꓶꓸ ꓟꓶ ꓠꓹ ꓟ ꓬꓲ ꓡꓴꓽ ꓐꓱ ꓗꓳꓸ ꓙꓰ ꓢꓲ ꓟꓴ ꓕꓯ ꓖꓳ ꓕꓯ ꓚꓳ ꓙꓰˍ ꓡꓳ꓿ ꓗꓶꓸ ꓟꓶ ꓡꓰ ꓠꓬ ꓠꓴ ꓪꓽ ꓡꓰ ꓬꓲ ꓔꓯ ꓠꓴ ꓪꓽ ꓕꓲ ꓢꓲ ꓕꓲ ꓚ ꓛꓬꓼ ꓟꓴ ꓬꓲ ꓤ ꓗꓷ ꓡꓰ ꓝꓲˍ ꓡꓳ꓿ ꓟꓬ ꓔꓶ ꓢꓲ ꓢꓴ ꓔꓯ ꓚ ꓖꓴ ꓦꓳ ꓢꓴ ꓠꓴ ꓪꓽ ꓠꓽ ꓫꓸ ꓙꓵˍ ꓥꓳ꓿ ꓮ ꓡꓲ ꓐꓰ ꓠꓬ ꓠꓴ ꓪꓽ ꓡꓰ ꓮꓽ ꓟ ꓥ ꓟꓲ ꓢꓯꓼ ꓫꓬ ꓦꓲ ꓔꓯ ꓖꓳ ꓢꓲ ꓪꓴꓽ ꓙꓱꓼˍ ꓠꓬ ꓮꓸ ꓫꓵ ꓟꓽ ꓛꓵ꓿ ꓖꓳ ꓡꓱ ꓥ ꓟꓲ ꓢꓯꓼ ꓫꓬ ꓦꓲ ꓗꓪ ꓟ ꓫꓵꓻ ꓔꓯ ꓖꓳ ꓢꓲ ꓪꓴꓽ ꓙꓱꓼ ꓢꓴ ꓔꓯ ꓠꓽ ꓬꓲ ꓪꓴꓽ ꓘꓶꓻ ꓡꓰ ꓬꓲ ꓔꓯ ꓞꓳ ꓞꓹ ꓡꓳ ꓐꓯˍ ꓡꓳ꓿ ꓟꓬ ꓔꓶˍ ꓟ ꓞꓳ ꓙꓲꓽ ꓐꓴ ꓮ ꓡꓲ ꓕꓲ ꓫꓵꓽ ꓟ ꓟꓬꓽ ꓠꓬꓲ ꓣꓳ ꓙꓲˍ ꓡ ꓫꓵꓻ ꓥ ꓡ ꓫꓵꓻ ꓔꓯ ꓚꓰꓸ ꓔ ꓟꓶ ꓡꓰ ꓝꓲˍ ꓟ ꓢꓯꓼ ꓫꓬ ꓦꓲ ꓖꓳ ꓟ ꓥ ꓡ ꓝꓮꓲ ꓠꓴ ꓪꓽ ꓡꓰ ꓮꓽ ꓟ ꓥ ꓟꓲ ꓔꓲ ꓖꓳ ꓔꓯ ꓖꓳ ꓢꓲ ꓪꓴꓽ ꓙꓱꓼˍ ꓠꓬ ꓮꓸ ꓫꓵ ꓟꓽ ꓛꓵ꓿ ꓖꓳ ꓡꓱ ꓥ ꓟꓲ ꓔꓲ ꓖꓳ ꓕꓯ ꓢꓲ ꓗꓪ ꓟ ꓔꓲ ꓓꓴ ꓔꓯ ꓖꓳ ꓢꓲ ꓪꓴꓽ ꓙꓱꓼˍ ꓕꓯ ꓠꓽ ꓬꓲ ꓪꓴꓽ ꓘꓶꓻ ꓡꓰ ꓬꓲ ꓔꓯ ꓞꓳ ꓞꓹ ꓡꓳ ꓐꓯˍ ꓡꓳ꓿ ꓟꓬ ꓔꓶ ꓢꓴ ꓐꓴ ꓮ ꓡꓲ ꓕꓲ ꓫꓵꓽ ꓟ ꓟꓬꓽ ꓠꓬꓲ ꓣꓳ ꓙꓲˍ ꓡ ꓔꓲ ꓓꓴ ꓥ ꓡ ꓥ ꓠꓬ ꓔꓲ ꓓꓴ ꓔꓯ ꓚꓰꓸ ꓔ ꓟꓶ ꓡꓰ ꓝꓲˍ ꓟ ꓔꓲ ꓖꓳ ꓥ ꓡ꓿ ꓖꓳ ꓡꓱ ꓠꓬꓲ ꓔꓲ ꓖꓳ ꓔꓯ ꓖꓳ ꓢꓲ ꓪꓴꓽ ꓙꓱꓼ ꓢꓴ ꓠꓬ ꓔꓲ ꓖꓴˍ ꓐꓰ ꓖꓳ ꓟ ꓕꓲ ꓢꓲ ꓗꓪ ꓟ ꓮꓽ ꓙꓵ ꓔꓯ ꓖꓳ ꓢꓲ ꓪꓴꓽ ꓙꓱꓼˍ ꓟ ꓥꓳ꓿ ꓢꓲꓽ ꓫꓬ ꓦꓲ ꓔꓯ ꓖꓴ ꓢꓲ ꓪꓴꓽ ꓙꓱꓼ ꓢꓴˍ ꓟꓲ ꓢꓲꓽ ꓫꓬ ꓦꓲ ꓐꓰ ꓖꓳ ꓗꓪ ꓔꓬ ꓟ ꓪꓴ-ꓢ ꓔꓯ ꓖꓴ ꓢꓲ ꓪꓴꓽ ꓙꓱꓼˍ ꓟ ꓥꓳ꓿ ꓟꓴꓽ ꓗꓪ ꓔꓯ ꓖꓴ ꓢꓲ ꓪꓴꓽ ꓙꓱꓼˍ ꓠꓬ ꓪꓴ-ꓢ ꓙꓵꓽ ꓠꓬꓲꓸ ꓕꓲ ꓐꓰ ꓕꓯꓽ ꓢꓲ ꓗꓪ ꓠꓬꓲꓸ ꓠꓸ ꓔꓬ ꓢꓴ ꓪꓴ-ꓢ ꓔꓯ ꓖꓴ ꓢꓲ ꓪꓴꓽ ꓙꓱꓼˍ ꓟ ꓥꓳ꓿ ꓪꓴ-ꓢ ꓶꓼ ꓓꓳ ꓫꓵꓽ ꓓꓳ ꓗꓪ ꓐꓰ ꓥ ꓡꓳ꓿ꓙꓲ ꓛꓬ ꓢꓯꓼ ꓡꓲ ꓢꓯꓼ ꓕꓵꓼ ꓢꓲ ꓙꓬ ꓐꓲ ꓬꓰ ꓕꓯ ꓪꓴ-ꓢ ꓦ ꓡꓲ ꓥꓪ ꓔꓯ ꓕꓽ ꓙꓲ ꓐꓲ ꓗꓹ ꓔ ꓬꓲ ꓝꓲ ꓘꓶꓻ ꓐꓲ ꓕꓱ ꓪ ꓔꓯ ꓥꓪ ꓠꓻ ꓡꓳ ꓕꓯ ꓬꓲ ꓐꓯ ꓘꓶ ꓥꓪ ꓚꓱꓹ ꓐꓱ ꓶ ꓟꓬ ꓡꓳ ꓥ ꓢꓲ ꓥꓪ ꓙ ꓖꓴ ꓐꓱ ꓶ ꓠꓬꓲ ꓟꓳꓻ ꓓꓴ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶˍ ꓥꓳ꓿ꓢꓰꓼ ꓡꓯ ꓘꓳ ꓠꓹ ꓟ ꓟꓲ ꓠꓯ ꓗꓪ ꓢꓴ ꓡ ꓕꓯ ꓠꓴ ꓪꓴꓽ ꓗꓪ ꓠꓯ ꓞꓹ ꓟ ꓟꓴ ꓗꓴ ꓢꓴ ꓡ ꓕꓯ ꓚꓴ ꓢꓲ ꓒ ꓟꓬꓱ ꓔꓯ ꓘꓳ ꓠꓹ ꓟ ꓕ ꓟꓲ ꓡꓲ ꓧꓪ ꓡꓲ ꓠꓹ ꓟ ꓣꓳ ꓔꓯ ꓢꓯꓼ ꓧꓳ ꓖꓶ ꓡ ꓥꓳ꓿ ꓢꓲ ꓡꓲ ꓗ ꓚ ꓟ ꓣꓳ ꓔꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓯꓸ ꓗꓪ ꓥꓪ ꓛꓳ ꓫꓱꓽ ꓠꓬ ꓠꓯ ꓞꓲ ꓠꓯ ꓕꓪ ꓟ ꓔꓯ ꓬꓲ ꓡꓲ ꓫꓬꓻ ꓡꓲ ꓝꓲ ꓢꓲ ꓥꓪ ꓫꓬꓻ ꓟ ꓙ ꓗꓴ ꓔꓯ ꓡꓯꓼ ꓗꓷ ꓥꓳ꓿ ꓠꓯ ꓞꓲ ꓠꓯ ꓕꓪ ꓟ ꓔꓯ ꓬꓲ ꓡꓲ ꓫꓬꓻ ꓡꓲ ꓝꓲ ꓢꓲ ꓥꓪ ꓫꓬꓻ ꓟ ꓙ ꓗꓴ ꓔꓯ ꓡꓯꓼ ꓗꓷ ꓥꓳ꓿ ꓕꓱ ꓕꓲ ꓑ ꓗꓪ ꓠꓬ ꓟꓽ ꓒ ꓑꓳ ꓬꓲ ꓟꓲ ꓡꓰ ꓐꓲ ꓟ ꓖꓶ ꓡ ꓟ ꓘꓴ ꓢꓲ ꓞꓳ ꓚ ꓟꓲ ꓚꓱꓹ ꓔꓯ ꓠꓻ ꓡꓳ ꓘꓳ ꓣꓴ ꓓꓰ ꓡꓯ꓿ RVA ꓡꓲ ꓢꓴ ꓢꓯꓼ ꓔꓯ ꓠꓻ ꓡꓳ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪꓸ ꓧꓪ ꓠꓬꓲ ꓝꓮꓲ ꓕꓲ ꓧꓪꓸ ꓘꓴ ꓢꓲ ꓞꓳ ꓚ ꓟꓲ ꓗꓪ ꓐꓰ ꓗꓳ-ꓢꓲ-ꓔꓯ-ꓔꓲ-ꓠꓳ-ꓐꓯ ꓡꓳ ꓒꓱ ꓐꓬ ꓡꓰ ꓟ ꓚꓱꓹ ꓠꓬꓲ ꓕꓱ ꓕꓲ ꓕꓱ ꓔꓯ ꓝꓮꓲ ꓚ ꓟ ꓖꓶ ꓕꓳ ꓥꓳ꓿ ꓗꓳ-ꓢꓲ-ꓔꓯ-ꓔꓲ-ꓠꓳ-ꓐꓯ ꓡꓳ ꓒꓱ ꓠꓬ ꓮ ꓟꓶ ꓟ ꓙꓵꓹ ꓗꓪ ꓔꓴ-ꓣꓴ-ꓗꓲ ꓗꓴꓷꓼ ꓟꓲ ꓥ ꓡꓳ꓿ ꓪꓸ ꓔꓲ ꓮ-ꓡꓯ-ꓢꓲ ꓥꓪ ꓠꓬ ꓘꓴ-ꓢꓲ ꓟꓯꓼ ꓜꓴ ꓔꓯ ꓬꓲꓻ ꓙ ꓔꓳꓹ ꓙ ꓠꓹ ꓟ ꓐꓱ ꓬꓰ ꓟ ꓥ ꓡꓳ꓿ ꓖꓳ ꓡꓱ ꓥ ꓟꓲ ꓪꓸ ꓔꓲ ꓮ-ꓡꓯ-ꓢꓲ ꓡꓲ ꓠꓬ ꓘꓴ-ꓢꓲ ꓟꓯꓼ ꓜꓴ ꓔꓯ ꓟꓯꓼ ꓓꓶꓽ ꓙ ꓕꓯ ꓒꓴ ꓫꓵꓻ ꓙ ꓠꓹ ꓟ ꓐꓱ ꓶ ꓕꓳ ꓶ ꓐꓳ ꓔꓲ ꓡꓯꓽ ꓧꓪ ꓟ ꓥ ꓡꓳ꓿ ꓖꓳ ꓡꓱ ꓥ ꓟꓲ ꓘꓴ-ꓢꓲ ꓟꓯꓼ ꓜꓴ ꓔꓯ ꓒꓴ ꓖꓶ ꓠꓹ ꓟ ꓐꓱ ꓶ ꓪꓸ ꓔꓲ ꓮ-ꓡꓯ-ꓢꓲ ꓥꓪ ꓠꓬ ꓒꓴ ꓖꓴ ꓠꓲꓹ ꓟꓽ ꓫꓵ꓿ ꓖꓳ ꓡꓱ ꓥ ꓟ ꓪꓴꓸ ꓠꓬꓲ ꓘꓴ-ꓢꓲ ꓟꓯꓼ ꓜꓴ ꓠꓬ ꓗꓳ-ꓢꓲ-ꓔꓯ-ꓔꓲ-ꓠꓳ-ꓐꓯ ꓡꓳ ꓒꓱ ꓔꓯ ꓟꓯꓸ ꓢꓲꓸ ꓠꓹ ꓟ ꓐꓱ ꓶ ꓙꓽ ꓖꓶ ꓗꓷꓳ꓿ ꓒꓴ ꓫꓵꓻ ꓑꓶꓸ ꓓꓴ ꓛꓳꓽ ꓒꓯꓹ ꓥ ꓟꓲ ꓛꓴꓽ ꓙꓳ ꓢꓴ ꓒꓬꓱꓼ ꓡ ꓐꓯˍ ꓟ ꓡꓰ ꓐꓰ ꓘꓴ-ꓢꓲ ꓟꓯꓼ ꓜꓴˍ ꓐꓰ ꓪꓸ ꓔꓲ ꓮ-ꓡꓯ-ꓢꓲ ꓠꓬ ꓮꓽ ꓟꓬꓹ ꓛꓲ ꓟꓽ ꓪꓽ ꓡꓯꓽ ꓧꓳ ꓟꓽ ꓫꓱꓹ ꓡꓯꓽ ꓧꓳ ꓓꓴ ꓒꓬꓱꓼ ꓡꓰꓳ꓿ ꓗꓳ-ꓢꓲ-ꓔꓯ-ꓔꓲ-ꓠꓳ-ꓐꓯ ꓡꓳ ꓒꓱ ꓔꓯ ꓘꓴ-ꓢꓲ ꓟꓯꓼ ꓜꓴ ꓠꓬ ꓟꓯꓸ ꓢꓲꓸ ꓟꓯꓸ ꓓꓶꓽ ꓠꓹ ꓟ ꓐꓱ ꓶ ꓙꓽ ꓖꓶ ꓗꓷ ꓟ ꓥ ꓡꓳ꓿ ꓖꓳ ꓕꓲ ꓙꓵꓹ ꓗꓪ ꓘꓴ ꓢꓴ ꓔꓯ ꓧꓳꓽ ꓪꓴꓸ ꓟꓴ ꓢꓴ ꓐꓴ ꓥ ꓟꓲ ꓮꓽ ꓟꓬꓹ ꓛꓲ ꓟꓽ ꓔꓱꓹ ꓟꓽ ꓜꓳꓽˍ ꓟ ꓬꓰˍ ꓟ ꓡꓰ ꓟꓽ ꓞꓲ ꓘꓴ ꓢꓴ ꓘꓴꓽ ꓗꓪ ꓥ ꓟꓲ ꓫꓵꓹ ꓔꓱꓹ ꓠꓹ ꓟ ꓐꓱ ꓶ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓻˍ ꓟ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓔꓯ ꓟꓯꓸ ꓓꓶꓽ ꓠꓹ ꓟ ꓟꓯꓸ ꓢꓲꓸ ꓠꓹ ꓟ ꓐꓱ ꓶ ꓬꓰˍ ꓟ ꓚꓱꓹ ꓗꓪ ꓐꓰ ꓗꓳ-ꓢꓲ-ꓔꓯ-ꓔꓲ-ꓠꓳ-ꓐꓯ ꓡꓳ ꓒꓱ ꓔꓯ ꓮꓸ ꓫꓵ ꓑꓶꓸ ꓓꓴ ꓟꓯꓸ ꓓꓶꓽˍ ꓟ ꓟꓯꓸ ꓢꓲꓽˍ ꓟ ꓔꓯ ꓠꓬꓲꓽ ꓚꓱꓹ ꓗꓪ ꓐꓰ ꓡꓳꓸ ꓟꓳꓻ ꓪ ꓓꓻˍ ꓟ ꓥ ꓡꓳ꓿ ꓬꓲ ꓪꓴꓸ ꓕꓲ ꓚꓱꓹ ꓟ ꓠꓬ ꓖꓶ-ꓡꓲ ꓞꓳ ꓫꓵꓽ ꓐꓴ ꓠꓬ ꓟꓽ ꓔꓱꓹ ꓟꓽ ꓜꓳꓽ ꓢꓴˍ ꓐꓰ ꓞꓳ ꓤ ꓢꓰꓼ ꓒ ꓐꓰ ꓦ ꓡꓱ ꓢꓴ ꓘꓴ-ꓢꓲ ꓟꓯꓼ ꓜꓴ ꓐꓴ ꓠꓬ ꓡꓳꓸ ꓟꓳꓻ ꓪ ꓓꓻˍ ꓟ ꓥ ꓡꓳ꓿ ꓖꓳ ꓟ ꓡꓰ ꓟꓽ ꓞꓲ ꓪꓸ ꓔꓲ ꓮ-ꓡꓯ-ꓢꓲ ꓡꓲ ꓔꓯ ꓥ ꓟꓲ ꓢꓰꓼ ꓗꓷ ꓟ ꓑꓶꓸ ꓓꓴ ꓘꓴ-ꓢꓲ ꓟꓯꓼ ꓜꓴ ꓠꓬ ꓗꓳ-ꓢꓲ-ꓔꓯ-ꓔꓲ-ꓠꓳ-ꓐꓯ ꓡꓳ ꓒꓱ ꓔꓯ ꓓꓶꓽ ꓠꓹ ꓟ ꓟꓯꓸ ꓢꓲꓸ ꓠꓹ ꓟ ꓐꓱ ꓓꓴꓽ ꓙꓽ ꓗꓷ ꓟ ꓥ ꓡꓳ꓿ ꓝꓮꓲ ꓠꓬꓲꓽ ꓚꓱꓹ ꓕꓲ ꓚꓱꓹ ꓠꓬ ꓖꓶ-ꓡꓲ ꓞꓳ ꓫꓵꓽ ꓐꓴ ꓠꓬ ꓬꓴ-ꓓ ꓡ ꓞꓳ ꓐꓴ ꓕꓯꓽ ꓢꓲ ꓮꓽ ꓟꓬꓹ ꓛꓲ ꓟꓽ ꓙꓲˍ ꓐꓯˍ ꓟ ꓔꓯ ꓡꓳꓸ ꓟꓳꓻ ꓪ ꓓꓻˍ ꓟ ꓪꓴꓸ ꓠꓬꓲ ꓥ ꓡꓳ꓿ ꓕꓱ ꓡꓱ ꓥ ꓟ ꓪꓴꓸ ꓠꓬꓲ ꓖꓳ ꓕꓲ ꓙꓵꓹ ꓗꓪ ꓘꓴ ꓢꓴ ꓔꓯ ꓧꓳꓽ ꓪꓴꓸ ꓟꓴ ꓢꓲ ꓔꓲ ꓒ ꓪꓸ ꓔꓲ ꓮꓲ-ꓠꓳ-ꓢꓯꓸ-ꓢ ꓠꓬ ꓖꓶ ꓞꓳ ꓫꓵꓽ ꓐꓴ ꓔꓯ ꓝꓴꓲ ꓖꓶ ꓠꓹ ꓟ ꓐꓱ ꓶ ꓔꓬ ꓟ ꓥ ꓡꓳ꓿ ꓔꓲ ꓒ ꓪꓸ ꓔꓲ ꓮꓲ-ꓠꓳ-ꓢꓯꓸ-ꓢ ꓠꓬ ꓗꓳ-ꓢꓲ-ꓔꓲ-ꓠꓳ-ꓐꓯ-ꓡꓳ ꓒꓱ ꓔꓯ ꓟꓯꓼ ꓟꓽ ꓢꓲꓼ ꓟꓯꓼ ꓟꓽ ꓓꓶꓽ ꓠꓹ ꓟ ꓐꓱ ꓶ ꓓꓲꓽ ꓗ ꓟ ꓟꓲ ꓥ ꓡꓳ꓿ ꓖꓳ ꓡꓱ ꓥ ꓟꓲ ꓘꓴꓸ ꓢꓲ ꓟꓯꓼ ꓜꓴ ꓐꓴ ꓠꓬ ꓔꓲ ꓒ ꓪꓸ ꓔꓲ ꓐꓯ ꓘꓶꓽ ꓔꓯ ꓟꓽ ꓠ ꓡꓳ꓿ ꓘꓴꓸ ꓢꓲ ꓟꓯꓼ ꓜꓴ ꓠꓬ ꓗꓳ-ꓢꓲ-ꓔꓲ-ꓠꓳ-ꓐꓯ-ꓡꓳ ꓒꓱ ꓔꓯ 1203 ꓘꓳꓼ 4 ꓦ ꓟ 12 ꓠꓬꓲ ꓕꓯ ꓗꓳ-ꓢꓲ-ꓔꓲ-ꓠꓳ-ꓐꓯ-ꓡꓳ ꓒꓱ ꓔꓯ ꓛꓬꓻ ꓩ ꓟ ꓒꓬꓹ ꓩ ꓟ ꓥ ꓡꓳ꓿ ꓖꓳ ꓡꓱ ꓥ ꓟ ꓪꓴꓸ ꓠꓬꓲ ꓘꓴꓸ ꓢꓲ ꓟꓯꓼ ꓜꓴ ꓠꓬ ꓗꓳ-ꓢꓲ-ꓔꓲ-ꓠꓳ-ꓐꓯ-ꓡꓳ ꓒꓱ ꓔꓯ ꓞꓲ ꓢ ꓠꓬꓲ ꓟꓯꓼ ꓢꓲꓼ ꓟꓯꓼ ꓓꓶꓽ ꓡꓰ ꓧꓪ ꓕꓯ ꓧꓪ ꓡꓰ ꓟ ꓥ ꓡꓳ꓿ ꓘꓴꓸ ꓢꓲ ꓟꓯꓼ ꓜꓴ ꓐꓴ ꓡꓰ ꓗꓳ-ꓢꓲ-ꓔꓲ-ꓠꓳ-ꓐꓯ-ꓡꓳ ꓒꓱ ꓔꓯ ꓟꓯꓼ ꓓꓶꓽ ꓟꓯꓼ ꓢꓲꓼ ꓡ ꓟ ꓑꓶꓸ ꓓꓴ ꓡ ꓞꓳ ꓕꓲ ꓟꓶ ꓥꓪꓽ ꓔꓴ ꓣꓳ ꓠꓬ ꓟꓯꓼ ꓢꓲꓼ ꓡ ꓟ ꓪꓴꓸ ꓠꓬꓲ ꓦꓲ ꓟꓽ ꓙꓳ ꓒꓬꓱꓼ ꓡꓰ ꓟ ꓥ ꓡꓳ꓿ ꓮꓸ ꓫꓵ ꓑꓶꓸ ꓓꓴ ꓥ ꓐꓯ ꓠꓬ ꓘꓴꓸ ꓢꓲ ꓟꓯꓼ ꓜꓴ ꓐꓴ ꓡꓰ ꓦꓲ ꓛꓴ ꓩ ꓟ ꓑꓶꓸ ꓓꓴ ꓥ ꓡꓳ꓿ ꓕꓱ ꓡꓱ ꓐꓰ ꓮꓽ ꓠꓱ ꓒꓴꓽ ꓒ ꓐꓴ ꓡꓰ ꓫꓬꓹ ꓦ ꓟ ꓦꓲ ꓮꓽ ꓟꓬꓹ ꓔꓯ ꓘꓴꓸ ꓢꓲ ꓟꓯꓼ ꓜꓴ ꓐꓴ ꓡꓰ ꓛꓴ ꓩ ꓟ ꓥ ꓡꓳ꓿ ꓕꓱ ꓡꓱ ꓖꓳ ꓡꓱ ꓥ ꓟ ꓪꓴꓸ ꓠꓬꓲ ꓘꓴ ꓜꓲ ꓞꓳ ꓚ ꓟꓲꓽ ꓗꓪ ꓥ ꓟꓲ ꓝꓮꓲ ꓟꓲ ꓠꓯ ꓚ ꓟꓲꓽ ꓗꓪ ꓥ ꓟꓲ ꓮꓽ ꓟꓬꓹ ꓛꓲ ꓠꓲꓹ ꓟ ꓟꓽ ꓗꓹ ꓛꓲ ꓓꓴ ꓒꓬꓱꓼ ꓡ ꓟ ꓥ ꓡꓳ꓿ ꓘꓴꓸ ꓢꓲ ꓟꓯꓼ ꓜꓴ ꓐꓴ ꓠꓬ ꓪꓽ ꓘꓴ ꓦꓲ ꓟꓲ ꓠꓯ ꓢꓲ ꓠꓲ ꓟꓲ ꓠꓯ ꓢꓲ ꓠꓲ ꓢꓳ ꓦꓲ ꓔꓯ ꓥ ꓟꓲ ꓟꓽ ꓛ ꓮꓽ ꓙꓵ ꓛꓴ ꓩ ꓟ ꓑꓶꓸ ꓓꓴ ꓖꓳ ꓕꓲ ꓙꓵꓹ ꓗꓪ ꓘꓴ ꓞꓳ ꓔꓯ ꓧꓳꓽ ꓪꓴꓸ ꓟꓴ ꓢꓴ ꓔꓲ ꓒ ꓪꓸ ꓔꓲ ꓲ-ꓠꓳ-ꓢꓯꓸ-ꓢ ꓠꓬ ꓮꓽ ꓟꓬꓹ ꓛꓲ ꓫꓸ ꓟꓲ ꓫꓸ ꓔꓳ ꓝꓮꓲ ꓮꓽ ꓟꓬꓹ ꓛꓲ ꓠꓲꓹ ꓢꓲꓽ ꓟ ꓑꓶꓸ ꓓꓴ ꓘꓴꓸ ꓢꓲ ꓟꓯꓼ ꓜꓴ ꓔꓯ ꓘꓴ ꓞꓳ ꓬꓲ ꓐꓽ ꓗꓪ ꓖꓼ ꓓꓳ ꓗꓷ ꓠꓹ ꓟ ꓐꓱ ꓙꓽ ꓖꓶ ꓗꓷ ꓟ ꓟꓲ ꓥ ꓡꓳ꓿ ꓕꓱ ꓡꓱ ꓐꓰ ꓘꓴꓸ ꓢꓲ ꓟꓯꓼ ꓟꓯꓼ ꓒ ꓐꓴ ꓠꓬ ꓬꓲ ꓪꓽ ꓠꓲꓹ ꓫꓵ ꓟ ꓔꓯ ꓔꓯꓹ ꓢꓲ ꓠꓬꓲ ꓦꓲ ꓘꓴꓽ ꓗꓪ ꓡꓽ ꓡ ꓟ ꓥ ꓡꓳ꓿ ꓘꓴꓸ ꓢꓲ ꓟꓯꓼ ꓜꓴ ꓗꓪ ꓐꓹ ꓟ ꓟꓯꓼ ꓒ ꓐꓴ ꓠꓬ ꓦꓳ-ꓡꓲ ꓡꓯ ꓐꓯ ꓟ ꓙꓱ-ꓣꓴ-ꓢ-ꓡꓱ ꓡꓳ ꓒꓱ ꓗꓪ ꓟꓯꓼ ꓢꓰꓼ ꓠꓹ ꓟ ꓟꓯꓼ ꓓꓶꓽ ꓠꓹ ꓟ ꓙꓬ ꓥ ꓟꓲ ꓙꓱ-ꓣꓴ-ꓢ-ꓡꓱ ꓡꓳ ꓒꓱ ꓗꓪ ꓓꓶꓽ ꓟꓽ ꓛꓵ꓿ ꓬꓲ ꓪꓽ ꓠꓬ ꓚ ꓖꓴ ꓕꓲ ꓕꓱ ꓗꓪ ꓐꓰ ꓬꓲꓼ ꓡ ꓟ ꓥ ꓡꓳ꓿ ꓕꓱ ꓡꓱ ꓐꓰ ꓘꓴꓸ ꓢꓲ ꓟꓯꓼ ꓜꓴ ꓠꓬ ꓗꓳ-ꓢꓲ-ꓔꓲ-ꓠꓳ-ꓐꓯ ꓡꓳ ꓒꓱ ꓥ ꓟ ꓦ ꓡꓱ ꓢꓴ ꓡꓳ ꓒꓱ ꓕꓲ ꓒꓱ ꓥ ꓟ ꓗꓳ-ꓢꓲ-ꓔꓲ-ꓠꓳ-ꓐꓱ ꓔꓯ ꓟꓯꓼ ꓓꓶꓽ ꓟꓯꓼ ꓢꓰꓼ ꓟ ꓑꓶꓸ ꓓꓴ ꓦ ꓡꓱ ꓢꓴ ꓐꓰ ꓦ ꓡꓱ ꓢꓴ ꓓꓶꓽ ꓧꓪ ꓟ ꓑꓶꓸ ꓓꓴ ꓮꓽ ꓟꓬꓹ ꓛꓲ ꓠꓲꓹ ꓟ ꓟꓽ ꓗꓹ ꓛꓲ ꓓꓴ ꓒꓬꓱꓼ ꓡ ꓟ ꓥ ꓡꓳ꓿ ꓕꓱ ꓡꓱ ꓐꓰ ꓘꓴꓸ ꓢꓲ ꓟꓶꓽ ꓙꓽ ꓡꓲ ꓧꓪꓹ ꓕꓲ ꓧꓪꓹ ꓒꓬꓱꓼ ꓡ ꓗꓷ ꓗꓸ ꓠꓯ ꓦ ꓡꓱ ꓢꓴ ꓜꓴ ꓗꓪ ꓐꓰ ꓟꓯꓼ ꓒ ꓥ ꓟ ꓘꓴꓸ ꓢꓲ ꓟꓯꓼ ꓒ ꓐꓴ ꓔꓯ ꓧꓳꓽ ꓪꓴꓸ ꓟꓴ ꓢꓴ ꓐꓴ ꓠꓬ ꓮꓽ ꓟꓬꓹ ꓛꓲ ꓟꓽ ꓔꓱꓹ ꓟꓽ ꓜꓳꓽ ꓟ ꓬꓰ ꓟ ꓡꓰ ꓟꓽ ꓞꓲ ꓛꓴꓽ ꓙꓳ ꓢꓴ ꓔꓯ ꓟꓯꓼ ꓓꓶꓽ ꓠꓹ ꓟ ꓟꓯꓼ ꓢꓰꓼ ꓠꓹ ꓟ ꓟꓯꓼ ꓙꓲ-ꓢꓴ ꓢꓲ ꓤ ꓥ ꓟ ꓮ ꓬꓲꓼ ꓠꓬꓲ ꓤ ꓐꓴ ꓔꓯ ꓟꓯꓼ ꓢꓰꓼ ꓟꓯꓼ ꓓꓶꓽˍ ꓟ ꓑꓶꓸ ꓓꓴ ꓮꓽ ꓟꓬꓹ ꓛꓲ ꓠꓲꓹ ꓟ ꓟꓽ ꓗꓹ ꓛꓲ ꓓꓴ ꓓꓴꓽ ꓙꓽ ꓫꓸ ꓓꓴ ꓒꓬꓱꓼ ꓡ ꓟ ꓥ ꓡꓳ꓿ ꓕꓱ ꓡꓱ ꓐꓰ ꓗꓳ-ꓢꓲ-ꓔꓯ-ꓔꓲ-ꓠꓳ-ꓐꓯ ꓡꓳ ꓒꓱ ꓠꓬ 1204 ꓘꓳꓼ ꓕꓯ ꓐꓬ ꓡꓰꓳ꓿ ꓝꓮꓲ ꓝꓸ ꓢꓲ ꓠꓬꓲ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓲ ꓙꓵꓽ ꓐ ꓗꓪ ꓠꓬ ꓔꓲ ꓒ ꓢ ꓬꓲ ꓒꓴ ꓡꓰ ꓐꓰ ꓟꓽ ꓖꓶ ꓡ ꓟ ꓟꓴ ꓘꓴꓻ ꓐꓰ ꓫꓸ ꓕꓱ ꓟ ꓙꓲ ꓔꓯ ꓠꓻ ꓡꓳꓸ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓟꓴꓽ ꓘꓴꓻ ꓐꓰ ꓫꓸ ꓕꓱ ꓟ ꓙꓵꓽ ꓗꓪ ꓠꓬ ꓢꓲ ꓟꓲ ꓓꓳ ꓠꓸ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓣꓳ ꓟꓲ ꓠꓯ ꓗꓪ ꓟ ꓬꓲꓻ ꓙꓬ ꓐꓯˍ ꓟ ꓟꓸ ꓟꓲ ꓔꓯ ꓣꓳ ꓠ ꓠꓹ ꓓꓴ ꓬꓲ ꓡꓯ꓿ ꓣꓳ ꓢꓯꓸ ꓔꓬ ꓟ ꓟꓲ ꓠꓯ ꓕꓱ ꓟ ꓔꓯ ꓠꓬ ꓮꓸ ꓐꓲ ꓧꓪ ꓑꓶ ꓫꓵꓽ ꓥꓳꓽ ꓗꓪ ꓚꓳ ꓟꓬꓱꓺ ꓔ ꓟ ꓥ ꓪ꓿ ꓮ ꓡꓲ ꓪꓴꓸ ꓠꓬꓲ ꓠꓲ ꓟꓲ ꓠꓯ ꓕꓱ ꓟ ꓔꓯ ꓮꓸ ꓐꓯˍ ꓟ ꓟꓲ ꓖꓶ ꓔ ꓥ ꓐꓯ ꓠꓬ ꓣꓳ ꓟꓲ ꓠꓯ ꓞꓳ ꓤ ꓡꓲꓽ ꓒꓰꓼ ꓚ ꓟꓲꓽ ꓔꓯ ꓓꓽ ꓪꓴꓸ ꓚ ꓪꓴꓸ ꓔꓴ ꓡ ꓟ ꓠꓬ ꓟꓲ ꓠꓯ ꓗꓪ ꓚꓳ ꓓꓽ ꓪꓴꓸ ꓔꓴ ꓢꓲ ꓠꓬꓲ ꓚ ꓔꓴ ꓡ ꓟ ꓪꓴꓸ ꓠꓬꓲ ꓠꓲ ꓮꓸ ꓐꓯˍ ꓟ ꓬꓲ ꓟꓬꓱꓺ ꓖꓶ ꓔ ꓟ ꓥ ꓡꓳ꓿ ꓖꓳ ꓡꓱ ꓥ ꓟꓲ ꓟꓶꓽ ꓟꓲ ꓦ ꓐ ꓗꓳ ꓤ ꓕꓱ ꓡꓱ ꓫꓵꓽ ꓔꓯ ꓧꓪ ꓟ ꓢꓷꓸ ꓠꓲꓹ ꓙꓳ ꓒ ꓐꓴ ꓡꓰ ꓟꓬꓱꓺ ꓖꓶ ꓥꓳ ꓐꓯ ꓠꓬ ꓕꓱ ꓡꓱ ꓮꓸ ꓐꓯˍ ꓟ ꓟꓬꓱꓺ ꓖꓶ ꓡ ꓓꓴ ꓟꓽ ꓥ꓿ ꓬꓲ ꓪꓽ ꓢꓷꓸ ꓠꓲꓹ ꓙꓳ ꓒ ꓐꓴ ꓔꓯ ꓟꓬꓱꓺ ꓖꓶ ꓡꓯ ꓐꓯ ꓥꓳ ꓐꓯ ꓠꓬ ꓬꓲ ꓪꓽ ꓠꓬ ꓬꓲꓻ ꓙꓬ ꓟꓵꓽ ꓐꓯˍ ꓟ ꓬꓲ ꓟꓸ ꓟꓲꓽ ꓖꓶ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲꓽ ꓪꓳꓼ ꓗꓪ ꓚꓳꓸ ꓠꓲ ꓟꓲ ꓠꓯ ꓔꓯ ꓛꓳꓽ ꓩꓴ ꓠꓬꓲ ꓠꓬ ꓟꓲ ꓠꓯ ꓠꓬ ꓔꓲꓽ ꓢꓯꓸ ꓥ ꓢꓲ ꓠꓬꓲ ꓬꓲꓻ ꓙꓬ ꓠꓬ ꓕꓲ ꓦ ꓩꓴꓸ ꓗꓪ ꓚꓳ 70 ꓩꓴꓸ ꓕꓱ ꓡꓰ ꓐꓲ ꓓꓳꓽˍ ꓟ ꓪꓴꓸ ꓠꓬꓲ ꓠꓲ ꓠꓱꓸ ꓦꓱꓽ ꓔꓯ ꓮꓽ ꓟꓬꓹ ꓟꓽ ꓟꓳꓼ ꓬꓲꓻ ꓙꓬ ꓔꓯ ꓢꓲ ꓟꓬꓽ ꓠꓬꓲ ꓟꓳꓻˍ ꓟ ꓪꓴꓸ ꓠꓬꓲ ꓠꓲ ꓬꓲꓻ ꓙꓬ ꓟꓵꓽ ꓐꓲ ꓕꓱ ꓡꓰ ꓟꓬꓱꓺ ꓖꓶ ꓠ ꓗꓷ ꓡꓰ ꓓꓴ ꓟ ꓥ ꓪ꓿ ꓖꓳ ꓟ ꓠꓬ ꓟꓬꓱꓽ ꓪꓳꓼ ꓗꓪ ꓚꓳ ꓛꓳꓽ ꓢꓲ ꓠꓲ ꓟꓬꓱꓺ ꓖꓶ ꓕꓯ ꓠꓬ ꓕꓱ ꓡꓱ ꓟꓬꓱꓺ ꓖꓶ ꓠ ꓗꓷ ꓬꓰ ꓓꓴ ꓟ ꓥ ꓪ꓿ ꓮ ꓡꓲꓳ ꓐꓯ ꓠꓬ ꓟꓲ ꓠꓯ ꓔꓯ ꓮꓽ ꓟꓬꓹ ꓟꓽ ꓟꓳꓻˍ ꓟ ꓪꓴꓸ ꓠꓬꓲ ꓠꓲ ꓥ ꓪ꓿ ꓖꓳ ꓡꓱ ꓥ ꓟꓲ ꓟꓲ ꓠꓯ ꓞꓳ ꓤ ꓠꓬ ꓟꓲ ꓠꓯ ꓗꓪ ꓚꓳ ꓛꓳꓽ ꓢꓲ ꓠꓲ ꓟꓬꓱꓺ ꓖꓶˍ ꓟ ꓪꓴꓸ ꓠꓬꓲ ꓠꓲ ꓠꓱꓸ ꓦꓱꓽ ꓮꓽ ꓟꓬꓹ ꓙꓳˍ ꓟ ꓟꓲ ꓠꓯ ꓐꓰ ꓕꓱ ꓡꓰ ꓬꓲ ꓟꓬꓱꓺ ꓖꓶ ꓔ ꓟ ꓥ ꓪ꓿ ꓟꓲ ꓠꓯ ꓐꓯˍ ꓟ ꓠꓬ ꓠꓱꓸ ꓦꓱꓽ ꓮꓽ ꓟꓬꓹ ꓙꓳˍ ꓟ ꓪꓴꓸ ꓠꓬꓲ ꓠꓲ ꓕꓱ ꓡꓰ ꓟꓲ ꓠꓯ ꓐꓯˍ ꓟ ꓥ ꓪ꓿ ꓖꓳ ꓡꓱ ꓥ ꓟꓲ ꓟꓲ ꓠꓯ ꓠꓬ ꓬꓲꓻ ꓡꓴꓽ ꓐꓱ ꓘꓴꓽ ꓗꓪ ꓟ ꓕꓲ ꓢꓯꓸ ꓮ ꓟꓳ ꓪ ꓓꓻˍ ꓟ ꓠꓱꓸ ꓦꓰꓽ ꓘꓴꓸ ꓥ ꓠꓬ ꓟꓲ ꓠꓯ ꓟꓵꓽ ꓥ ꓡꓳ꓿ ꓣꓳꓽ ꓟꓲ ꓠꓯ ꓞꓳ ꓤ ꓠꓬ ꓟꓲꓽ ꓪꓳꓼ ꓗꓪ ꓟ ꓦ ꓐ ꓔꓯ ꓦ ꓐ ꓟꓵꓽ ꓟꓳꓻ ꓐꓰ ꓕꓱ ꓡꓰ ꓟꓬꓱꓺ ꓖꓶ ꓢꓲ ꓠꓬꓲ ꓟꓸ ꓢꓲ ꓐꓯˍ ꓟ ꓟꓲ ꓠꓯ ꓬꓲ ꓐꓽ ꓗꓪ ꓟ ꓟꓲ ꓠꓯ ꓕꓲ ꓟ ꓔꓯ ꓕꓱ ꓡꓱ ꓟꓬꓱ ꓖꓶ ꓔ ꓟ ꓥ ꓐꓷ꓿ ꓕꓱ ꓟ ꓦ ꓐ ꓐꓰ ꓟꓸ ꓢꓲ ꓔꓯ ꓮꓸ ꓐꓯˍ ꓟ ꓟꓲ ꓠꓯ ꓡꓰ ꓔꓯ ꓩꓴ ꓠꓬ ꓬꓲꓻ ꓡꓴꓽ ꓐꓱ ꓚꓱꓹ ꓔꓯ ꓟꓬꓽ ꓠꓬꓲ ꓣꓳꓽ ꓟꓳꓻ ꓪ ꓓꓻ ꓡ ꓓꓴ ꓥꓳ꓿ ꓠꓬꓲꓸ ꓠꓬꓲ ꓢꓷꓸ ꓠꓲꓹ ꓙꓳ ꓒ ꓐꓴ ꓠꓬ ꓬꓲꓻ ꓡꓴꓽ ꓐꓱ ꓗꓪ ꓟ ꓕꓲ ꓦ ꓩꓴ ꓗꓪ ꓙꓳ 10 ꓩꓴ ꓛꓲ ꓔꓯ ꓡꓰ ꓢꓲ ꓠꓲ ꓧꓪ ꓟꓲ ꓠꓬꓲˍ ꓟ ꓢꓳ ꓣꓳ ꓠꓬꓲˍ ꓟ ꓬꓲꓻ ꓠꓬꓲꓳ꓿ ꓮ ꓡꓲꓳ ꓐꓯ ꓠꓬ ꓬꓲꓻ ꓡꓴꓽ ꓐꓱ ꓠꓯꓸ ꓘꓪ ꓗꓪ ꓣꓳꓽ ꓟꓲ ꓠꓯ ꓢꓳ ꓤ ꓟꓳꓻ ꓪ ꓟꓽ ꓓ ꓟ ꓮꓽ ꓟꓬꓹ ꓙꓳˍ ꓡꓳ꓿ ꓟꓳꓻ ꓪ ꓠꓹ ꓟ ꓥ ꓟꓲ ꓮꓽ ꓘꓶꓸ ꓫꓸ ꓔ ꓟ ꓙꓳˍ ꓡꓳ꓿ ꓪ ꓜꓲ ꓫꓸ ꓔ ꓟ ꓙꓳˍ ꓡꓳ꓿ 1996 ꓘꓳꓼ ꓕꓯ ꓬꓲꓻ ꓡꓴꓽ ꓐꓱ ꓠꓯꓸ ꓘꓪ ꓗꓪ ꓛꓲ ꓬꓲꓻ ꓙꓬ ꓘꓴꓽ ꓗꓪ ꓓꓵꓽ ꓪ ꓓꓻˍ ꓟ ꓡꓱꓼ ꓪ ꓓꓻˍ ꓟ ꓙꓽ ꓟꓽ ꓙꓳ ꓢꓯꓼ꓿ ꓕꓱ ꓡꓰ ꓬꓲꓻ ꓡꓴꓽ ꓐꓱ ꓔꓯꓹ ꓫꓵ ꓗꓪ ꓓꓰꓽ ꓡꓱꓼ ꓐ ꓡ ꓟ ꓙꓽ 20 ꓓꓰꓽ ꓢꓲ ꓠꓲ ꓟꓲ ꓠꓯ ꓢꓳ ꓤ ꓣꓱꓽ ꓔꓬ ꓟ ꓥ ꓪ꓿ ꓖꓳ ꓡꓱ ꓬꓲꓻ ꓙꓬ ꓕꓲ ꓐꓶꓽ ꓗꓪ ꓛꓲ ꓓꓰꓽ ꓢꓲ ꓠꓲ ꓡꓱꓼ ꓐ ꓡ ꓟ ꓙꓽ ꓐꓰ ꓟꓲ ꓠꓯ ꓢꓳ ꓤ ꓝꓸ ꓡꓯꓽ ꓧꓳ ꓐ ꓡ ꓟ ꓬꓰ ꓗꓷꓳ꓿ ꓕꓱ ꓡꓱ ꓙꓽ ꓛꓲ ꓐ ꓡ ꓟ ꓠꓬ ꓗꓲ-ꓡꓳ-ꓟꓲ-ꓔ 11 ꓛꓲ ꓓꓰꓽ ꓢꓲ ꓠꓲ ꓛꓲ ꓐ ꓡ ꓡꓳ꓿ ꓐꓯ ꓥꓳ ꓐꓯ ꓠꓬ ꓬꓲꓻ ꓙꓬ ꓠꓬ ꓗꓲ-ꓡꓳ-ꓟꓲ-ꓔ 20 ꓗ ꓔꓯ ꓠꓯꓸ ꓔ ꓟ ꓥ ꓪ꓿ ꓖꓳ ꓡꓱ ꓠꓬꓲ ꓔꓯꓹ ꓫꓵ ꓗꓪ ꓓꓰꓽ ꓢꓲ ꓛꓲ ꓐ ꓡ ꓟ ꓥ ꓪ꓿ ꓐꓯ ꓥꓳ ꓐꓯ ꓠꓬ ꓟꓲ ꓠꓯ ꓢꓳ ꓤ ꓠꓬ ꓟꓲ ꓫꓵꓽ ꓕꓷꓹ ꓗꓪ ꓛꓲ ꓠꓯꓸ ꓔ ꓗꓪ ꓛꓲ ꓬꓲꓻ ꓡꓴꓽ ꓐꓱ ꓘꓴꓽ ꓗꓪ ꓧꓪ ꓟꓲ ꓠꓬꓲˍ ꓟ ꓬꓲꓻ ꓐ ꓡ ꓥ ꓟꓲ ꓕꓱ ꓟ ꓓꓯꓽ ꓢꓲ ꓠꓯꓸ ꓔ ꓟ ꓠꓯꓸꓼ ꓗꓪ ꓛꓲ ꓟꓽ ꓐ ꓡ ꓟ ꓔꓯ ꓡꓳꓸ ꓟꓳꓻ ꓪ ꓓꓽ ꓡꓳ꓿ ꓬꓲꓻ ꓡꓴꓽ ꓐꓱ ꓠꓬ ꓟꓲ ꓠꓯ ꓕꓱ ꓟ ꓔꓯ ꓢꓳꓼ ꓠꓬꓲ ꓠꓬ ꓟꓬꓽ ꓠꓬꓲ ꓬꓲ ꓔꓶꓸ ꓔꓯ ꓣꓴ ꓔ ꓟ ꓙꓳ ꓢꓲ ꓠꓬꓲ ꓬꓲꓻ ꓡꓴꓽ ꓐꓱ ꓘꓴꓽ ꓗꓪ ꓠꓬ ꓢꓯꓸ ꓫꓵꓽ ꓢꓯꓸ ꓙꓵꓽ ꓮꓽ ꓟꓬꓹ ꓫꓵꓽ ꓕꓱ ꓡꓰ ꓢꓯꓸ ꓔꓬ ꓢꓲ ꓟꓬꓽ ꓡ ꓐꓶ ꓡ ꓔꓬ ꓟ ꓥ ꓪ꓿ ꓬꓲꓻ ꓙꓬ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓡꓳ ꓐꓰ ꓕꓱ ꓡꓱ ꓐꓯˍ ꓡꓳ꓿ ꓕꓱ ꓟ ꓠꓬ ꓟꓲ ꓠꓯ ꓗꓪ ꓟ ꓢꓷꓸ ꓠꓲꓹ ꓙꓳ ꓒ ꓐꓴ ꓡꓰ ꓟꓳꓻ ꓗꓷˍ ꓟ ꓢꓯꓸ ꓫꓵꓽ ꓢꓯꓸ ꓙꓵꓽ ꓥ ꓢꓲ ꓟꓽ ꓟꓳꓻˍ ꓟ ꓮ ꓟꓬ ꓙꓳˍ ꓢꓯꓼ ꓡꓰ ꓟꓽ ꓢꓷ꓿ ꓖꓳ ꓟ ꓪꓴꓸ ꓠꓬꓲ ꓠꓲ ꓠꓬꓲꓸ ꓠꓬꓲ ꓟꓲ ꓠꓯ ꓗꓪ ꓢꓷꓸ ꓠꓲꓹ ꓙꓳ ꓒ ꓐꓴ ꓠꓬ ꓬꓲ ꓟꓶꓽ ꓗꓪ ꓟꓲ ꓠꓯ ꓞꓳ ꓤ ꓐꓱ ꓶ ꓜꓽ ꓫꓵꓽ ꓓꓳ ꓫꓵꓽ ꓐꓯ ꓥꓳ ꓐꓯ ꓠꓬ ꓟꓲ ꓠꓯ ꓢꓳ ꓤ ꓢꓯꓸ ꓔꓬ ꓠꓹ ꓟ ꓠꓬ ꓬꓲꓻ ꓙꓬ ꓘꓴꓽ ꓗꓪ ꓚꓳ ꓢꓯꓸ ꓫꓵꓽ ꓢꓯꓸ ꓙꓵꓽ ꓔꓯ ꓜꓽ ꓢꓷꓸ ꓔꓬ ꓠꓹ ꓟ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓵꓽ ꓖꓴ ꓡꓰ ꓢꓲ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓔꓯ ꓜꓽ ꓠꓹ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓟ ꓥ ꓪ꓿ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓠꓬ ꓟꓲ ꓠꓯ ꓞꓳ ꓤ ꓡꓰ ꓜꓽ ꓖꓴ ꓟꓽ ꓓ ꓟ ꓕꓱ ꓡꓰ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓢꓷꓸ ꓠꓲꓹ ꓙꓳ ꓒ ꓐꓴ ꓡꓰ ꓬꓲꓻ ꓙꓬ ꓘꓴꓽ ꓗꓪ ꓬꓲꓻ ꓡꓴꓽ ꓐꓱ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓟ ꓟꓳꓻ ꓦ ꓟ ꓡꓰ ꓐꓰ ꓕꓲ ꓡꓰ ꓟꓽ ꓟꓳꓻˍ ꓟ ꓥ ꓟꓲ ꓢ ꓢꓯꓹ ꓛꓲ ꓔꓬ ꓐꓷˍ ꓥꓳ ꓐꓰ ꓕꓱ ꓡꓱ ꓙꓽ ꓔꓬ ꓡꓳ꓿ ꓕꓲ ꓐꓱ ꓢꓷꓸ ꓠꓲꓹ ꓙꓳ ꓒ ꓐꓴ ꓠꓬ ꓟꓲ ꓠꓯ ꓠꓯꓸ ꓘꓪ ꓗꓪ ꓞꓳ ꓤ ꓡꓰ ꓛꓲ ꓪ ꓟꓽ ꓓ ꓟ ꓠꓯꓸꓼ ꓗꓪ ꓢꓯꓸ ꓫꓵꓽ ꓢꓯꓸ ꓙꓵꓽ 10 ꓢꓯꓹ ꓛꓲ ꓔꓬ ꓐꓷˍ ꓥꓳ ꓐꓰ ꓕꓱ ꓡꓱ ꓐꓯ ꓔꓬ ꓡꓳ꓿ ꓟꓸ ꓟꓲ ꓔꓯ ꓕꓲ ꓘꓴ ꓗꓪ ꓠꓽ ꓢꓲ ꓓꓴ ꓥꓳ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓴ ꓔꓯ ꓒꓴ ꓖꓶ ꓩꓴ ꓡ ꓥꓳ꓿ ꓠꓻ ꓡꓳ ꓘꓳ ꓣꓴ ꓢꓲ ꓢꓰꓼ ꓪ ꓣꓴ ꓔꓲ ꓬꓲ ꓡꓰ ꓮꓽ ꓙꓵ ꓢꓴ ꓧꓪ ꓧꓪ꓿ꓟꓲ ꓠꓯ ꓗꓪ ꓙꓳˍ ꓟ ꓢꓲ ꓡꓲ ꓐꓴ ꓮꓽ ꓙꓵ ꓕꓯ ꓢꓲ ꓒꓬꓹ ꓟ ꓢꓲ ꓡꓲ ꓤ ꓠꓴ ꓔꓯ ꓟꓳꓻ ꓗꓷ ꓕꓯ ꓥꓪ ꓠꓲꓹ ꓟ ꓮꓽ ꓙꓵ ꓣꓴ ꓔꓯ ꓙꓳ ꓢꓲ ꓡꓲ ꓤ ꓠꓴ ꓚꓰ ꓣꓳ ꓤ ꓬꓹ ꓬꓹ ꓡꓲ ꓛꓬ ꓡꓳ ꓐꓲ ꓓꓵꓽ ꓙ ꓔ ꓟꓲ ꓥꓪ ꓟꓽ ꓢꓲ ꓥꓪ ꓤꓲ ꓐꓬ ꓡꓰ ꓟ ꓠꓴ ꓒꓵꓽ ꓐꓬ ꓟ ꓮꓽ ꓙꓵ ꓮ ꓟꓶ ꓕꓯ ꓪ ꓐꓱ ꓮ ꓔꓪ ꓡꓰ ꓗ ꓐꓳ ꓡꓳ ꓐꓬ ꓟꓽ ꓢꓲ ꓡꓬꓳ ꓮ ꓟꓶ ꓕꓯ ꓫꓵ ꓟꓽ ꓫ ꓠꓴ ꓐꓱ ꓥ ꓕꓯ ꓬꓰ ꓬꓰ ꓡꓲ ꓛꓲ ꓡꓳ ꓐꓲ ꓓꓵ ꓙ ꓔ ꓟꓲ ꓥꓪ ꓟꓽ ꓢꓲ ꓥꓪ ꓤꓲ ꓐꓬ ꓡꓰ ꓟ ꓠꓴ ꓒꓱ ꓐꓬ ꓟ ꓮꓽ ꓙꓵ ꓥ ꓟꓶ ꓕꓯ ꓪꓽ ꓐꓱ ꓮꓸ ꓔꓳꓹ ꓡꓰ ꓥ ꓐꓳ ꓡꓳ ꓐꓬ ꓟꓽ ꓢꓲ ꓡꓰꓳ꓿ ꓮ ꓟꓶ ꓔꓯ ꓠꓴ ꓔꓯ ꓐꓲ ꓧꓹ ꓙꓰ ꓟꓽ ꓓ ꓥꓪ ꓤꓲ ꓦꓬꓼ ꓠꓬꓲ ꓮꓸ ꓙꓵ ꓐꓬ ꓡꓰ ꓖꓳ ꓠꓴ ꓔꓯ ꓐꓳ ꓗꓷ ꓙꓲ ꓑ ꓗꓪ ꓔꓯ ꓢ ꓟꓲ ꓡꓲ ꓢꓴ ꓫꓵꓽ ꓟꓬꓱ ꓓꓳꓽ ꓟꓲ ꓐꓬ ꓡꓰꓳ꓿ ꓬꓰ ꓒꓲ ꓢꓲ ꓡꓰ ꓠꓴ ꓑꓶꓸ ꓓꓴ ꓥꓳ꓿ ꓮ ꓟꓶ ꓔꓯ ꓠꓴ ꓔꓯ ꓐꓲ ꓧꓹ ꓙꓰ ꓟꓽ ꓓ ꓥꓪ ꓤꓲ ꓦꓬꓼ ꓠꓬꓲ ꓮꓸ ꓙꓵ ꓐꓬ ꓡꓰ ꓖꓳ ꓥꓪ ꓦꓲ ꓘꓴ ꓟꓬꓱ ꓓꓳ ꓮꓸ ꓙꓵ ꓟꓲ ꓒꓲ ꓬꓰ ꓖꓳ ꓡꓲ ꓢꓴ ꓫꓵꓽ ꓟꓬꓱ ꓓꓳꓽ ꓟꓲ ꓐꓬ ꓡꓰꓳ꓿ ꓠꓴ ꓔꓯ ꓠꓱ ꓟ ꓥꓪ ꓚꓬ ꓡꓰ ꓥꓳ꓿ ꓪꓽ ꓔꓬ ꓠꓴ ꓟꓳꓸ ꓠꓲꓹ ꓫꓵˍ ꓡ ꓖꓶ ꓙ ꓟ ꓤ ꓟꓶ ꓡꓰꓳ꓿ ꓪꓽ ꓠꓬ ꓠꓴ ꓠꓲꓹ ꓢ ꓡꓲ ꓙꓰ ꓒꓬꓱ ꓟꓬ ꓢꓴ ꓟ ꓠꓴ ꓬꓴ ꓮ ꓘꓶ ꓠꓲ ꓠꓹ ꓢ ꓠꓲ ꓓꓳ ꓙꓳ ꓙꓳ ꓡꓰ ꓠꓲ ꓘꓪ ꓫꓵ ꓓꓳ ꓐꓯ ꓖꓴ ꓟ ꓓ ꓞꓳ ꓙꓳ ꓟ ꓕꓲ ꓜꓲ ꓪꓽ ꓔꓬ ꓕꓲ ꓘꓶꓸ ꓗꓪ ꓛꓲ ꓠꓴ ꓓꓴ ꓟꓴ ꓓꓴ ꓙꓽ ꓡ꓿ ꓪꓽ ꓠꓬ ꓠꓴ ꓐꓯ ꓘꓶꓸ ꓗꓪ ꓛꓲ ꓒꓬꓱ ꓐꓯ ꓢꓴ ꓟ ꓠꓴ ꓒꓬꓱ ꓟꓬ ꓠꓬ ꓪꓽ ꓐꓲ ꓶ ꓗꓴ ꓒꓬꓱ ꓕ ꓓꓴ ꓟꓴ ꓠꓴ ꓒꓬꓱ ꓟꓬ ꓔꓯ ꓥꓪ ꓠꓲꓹ ꓥꓳ ꓢꓯꓼ ꓟꓬ ꓢꓴ ꓡꓰ ꓐꓰ ꓪꓽ ꓔꓬ ꓕꓲ ꓘꓶꓸ ꓠꓴ ꓕꓽ ꓤꓲ ꓪꓽ ꓫꓸ ꓔꓳ ꓠꓲꓹ ꓟꓽ ꓓ ꓦꓳ꓿ ꓪꓽ ꓠꓬ ꓠꓴ ꓐꓯ ꓔꓬ ꓘꓶꓻ ꓛꓲ ꓒꓬꓱ ꓐꓯ ꓢꓴ ꓟ ꓠꓴ ꓒꓬꓱ ꓪꓽ ꓔꓯ ꓟꓳꓻ ꓖꓶ ꓡꓯ ꓡꓳ ꓐꓬ ꓟ ꓙꓽ ꓖꓴ ꓡꓯ꓿ ꓠꓴ ꓒꓬꓱ ꓟ ꓤ ꓟꓶ ꓡꓰꓳ꓿ ꓪꓽ ꓠꓬ ꓠꓴ ꓠꓬꓲ ꓢ ꓬꓲ ꓙꓲ ꓕꓱ ꓐꓯ ꓢꓴ ꓪ꓿ ꓕꓱ ꓐꓯ ꓢꓴ ꓟ꓿ ꓕꓱ ꓐꓯ ꓢꓴ ꓟ꓿ ꓕꓱ